ꓟ-ꓕꓲ ཐꓶꓽ ꓶ 21 ꓕꓱ 33 ꓝꓲꓸ ꓗꓪ ꓐꓰ 43 ꓝꓲꓸ꓾ 45 ꓝꓲꓸ ꓗꓪ ꓐꓰ 46 ꓝꓲꓸ꓿ ꓔꓯ ꓥꓳꓽ ꓝꓮꓲ ꓕꓲ ꓟ ꓔꓯ ꓠꓴ ꓪꓽ ꓠ ꓠꓹ ꓦ ꓟꓲ ꓢꓲ ꓒꓽ ꓕꓲ ꓣꓳ ꓠꓬ ꓛꓱꓼ ꓡꓱꓼ ꓕꓲ ꓐꓱ ꓔꓶ ꓢꓲ ꓚꓳ ꓡꓳ ꓡꓳ ꓚꓱꓹ ꓢꓲ ꓠꓬꓲ ꓐꓱ ꓠꓯꓸꓼ ꓗꓪ ꓛꓱꓼ ꓡꓱꓼ ꓢꓶꓽ ꓠꓬꓲꓸ ꓓꓴ ꓚꓴˍ ꓡꓳ꓿ ꓝꓮꓲ ꓡꓳꓸ ꓜꓳꓽ ꓦꓲ ꓟꓲ ꓕꓲ ꓦꓲ ꓫꓬꓹ ꓢꓲ ꓟꓲꓽ ꓬꓰ ꓤ ꓢꓴ ꓐꓴ ꓔꓯ ꓑꓯꓹ ꓖꓶ ꓗꓷ ꓠꓬ ꓠꓱꓸ ꓐꓯꓼ ꓕꓲ ꓟꓵꓽ ꓗꓪ ꓙꓰˍ ꓡꓳ꓿ ꓛꓱꓼ ꓡꓱꓼ ꓢꓶꓽ ꓧꓼ ꓝꓲꓸ ꓛꓲ ꓡ ꓠꓬ ꓬꓲ ꓛꓳ ꓑꓸ ꓐꓴ ꓔꓯ ꓬꓲ ꓟꓶ ꓙꓲꓽ ꓙꓳˍ ꓟ ꓣꓱꓽ ꓫꓬꓹ ꓔꓯ ꓬꓰ ꓡ ꓠꓹ ꓟ ꓟꓲꓽ ꓬꓰ ꓢꓴ ꓐꓴ ꓔꓬ ꓗꓪ ꓝꓲ ꓩꓴ ꓗꓷˍ ꓡꓳ꓿ ꓖꓳ ꓡꓱ ꓥ ꓟꓲ ꓛꓱꓼ ꓡꓱꓼ ꓐꓱ ꓑꓯꓹ ꓬꓰ ꓢꓴ ꓐꓴ ꓡꓰ ꓬꓲ ꓛꓳ ꓑꓸ ꓐꓴ ꓔꓯ ꓣꓴ ꓢꓲ ꓕꓲ ꓣꓳ ꓔꓯ ꓠꓬ ꓓꓶꓽ꓾ ꓕꓲ ꓣꓳ ꓔꓯ ꓠꓬ ꓢꓰꓼ꓾ ꓕꓲ ꓣꓳ ꓔꓯ ꓠꓬ ꓬꓸ ꓛꓲ ꓓꓰꓽ ꓡꓳˍ ꓡꓳ꓿ ꓝꓮꓲ ꓕꓲ ꓧꓪꓹ ꓬꓲ ꓡꓰ ꓧꓶꓸ ꓕꓯ ꓟ ꓟꓬ ꓟꓽ ꓞꓲ ꓟꓬꓽ ꓟ ꓬꓲ ꓛꓳ ꓑꓸ ꓐꓴ ꓕꓲ ꓧꓳꓽ ꓔꓯ ꓝꓲ ꓩꓴ ꓗꓷˍ ꓟꓲ ꓬꓲ ꓪꓽ ꓠꓬ ꓧꓶꓸ ꓕꓯ ꓟ ꓡꓰ ꓐꓰ ꓬꓲ ꓛꓳ ꓑꓸ ꓐꓴ ꓔꓯ ꓬꓰ ꓖꓶˍ ꓡꓳ꓿ ꓗꓸ ꓠꓯꓸ ꓠꓬ ꓥꓪ ꓮ ꓐꓲ ꓔꓯ ꓠꓽ ꓬꓲ ꓪꓽ ꓙꓳ ꓒꓵꓽ ꓥꓳ ꓓꓵꓽ ꓙꓽ ꓢꓲ ꓬꓲ ꓮ ꓐꓲ ꓔꓯ ꓬꓲ ꓪꓽ ꓔꓬ ꓗꓪ ꓝꓲ ꓩꓴ ꓗꓷˍ ꓡꓳ꓿ ꓖꓳ ꓡꓱ ꓥ ꓟꓲ ꓛꓱꓼ ꓡꓱꓼ ꓐꓱ ꓑꓯꓹ ꓬꓰ ꓢꓴ ꓐꓴ ꓡꓰ ꓬꓲ ꓮ ꓐꓲ ꓔꓯ ꓟꓳꓻ ꓗꓷ ꓠꓬ ꓕꓱ ꓟ ꓠꓽ ꓬꓲ ꓡꓯꓼ ꓪ ꓟꓶ ꓢꓴ ꓥꓳ ꓡꓯ ꓣꓳꓽ ꓬꓲ ꓔꓯ ꓢꓰꓼ ꓗꓷ ꓢꓲ ꓬꓲ ꓡꓯꓼ ꓪ ꓦꓴ ꓓꓴ ꓬꓰ ꓡꓯ ꓐꓰ ꓖꓪꓽ ꓙꓱ ꓡꓯꓽ ꓘꓳˍ ꓡꓳ꓿ ꓖꓳ ꓡꓱ ꓠꓬ ꓬꓲ ꓪꓽ ꓡꓰ ꓬꓲ ꓔꓯ ꓣꓳ ꓢꓲ ꓐꓱ ꓠꓱꓸ ꓫꓱꓸ ꓟ ꓗꓪ ꓖꓼ ꓦ ꓗꓷ ꓢꓲ ꓢꓰꓼ ꓗꓷꓳ꓿ ꓐꓱ ꓬꓲ ꓢꓲ ꓒꓽ ꓡꓻ ꓕꓯ ꓬꓲ ꓡꓰ ꓦ ꓟꓲ ꓑꓯꓹ ꓖꓶ ꓔ ꓢꓴ ꓐꓴ ꓔꓯ ꓮ ꓡꓲ ꓬꓰ ꓖꓶ ꓡ ꓥꓳ ꓪ ꓐꓰ ꓠ ꓠꓬꓲˍ ꓡꓳ꓿ ꓖꓳ ꓕꓯ ꓬꓲ ꓪꓽ ꓡꓰ ꓬꓲ ꓔꓯ ꓮ ꓡꓲ ꓥ ꓟꓲ ꓞꓳ ꓥꓶ ꓖꓳ ꓕꓲ ꓧꓳꓽ ꓟ ꓔꓯ ꓢꓰꓼ ꓗꓷ ꓢꓲ ꓛꓱꓼ ꓡꓱꓼ ꓐꓱ ꓠꓬ ꓬꓲ ꓝꓲꓸ ꓛꓲ ꓡ ꓕꓯ ꓬꓲ ꓔꓯ ꓢꓷꓹ ꓢꓷ ꓡꓯꓼ ꓙꓱ ꓖꓶ ꓡ ꓟ ꓠꓱꓸ ꓐꓯꓼ ꓕꓲ ꓧꓳꓽ ꓔꓯ ꓑꓯꓹ ꓖꓶˍ ꓥꓳ ꓐꓰ ꓒꓳꓹ ꓖꓶˍ ꓡꓳ꓿ ꓬꓰ-ꓢꓴ ꓡꓰ ꓬꓲ ꓪꓽ ꓔꓯ ꓢꓲ ꓫꓬꓹ ꓕꓶꓻ ꓗꓪ ꓦꓲ ꓫꓬꓹ ꓢꓴ ꓡꓰ ꓡꓳ ꓗꓷˍ ꓟ ꓬꓸ ꓛꓲ ꓠꓬ ꓦꓲ ꓚꓰ ꓗꓪ ꓟ ꓡꓳ ꓓꓰ ꓓꓽ ꓟ ꓒꓬꓱꓼ ꓡ ꓥꓳ꓿ ꓕꓱ ꓟ ꓠꓬ ꓢꓲ ꓒꓽ ꓡꓰ ꓬꓰˍ ꓟ ꓥ ꓢꓲ ꓡꓳꓸ ꓟꓳꓻ ꓢꓴ ꓮꓽ ꓙꓵ ꓓꓵꓽ ꓙꓽ ꓟꓶ ꓓꓴ ꓥꓳ ꓐꓰ ꓐꓳ ꓔ ꓟ ꓠꓴ ꓪꓽ ꓟꓽ ꓵ ꓠꓬꓲˍ ꓡ꓿ ꓖꓳ ꓡꓱ ꓠꓬꓲ ꓠꓴ ꓪꓽ ꓔꓯ ꓥꓪ ꓐꓯ ꓖꓶˍ ꓠꓬꓲ ꓪꓴ-ꓢ ꓗꓴꓷꓼ ꓠꓬ ꓠꓴ ꓪꓽ ꓔꓯˍ ꓐꓰ ꓣꓴ ꓔꓯꓹ ꓙꓰ ꓢꓲ ꓬꓲ ꓢꓶꓽ ꓓꓱꓼˍ ꓟ ꓞꓳ ꓫꓵꓽ ꓔꓯ ꓖꓶ ꓗꓷˍ ꓥꓳ꓿ ꓔꓲ ꓒ ꓪꓴꓸ ꓓꓵ ꓣꓳ ꓢꓴ ꓐꓴ ꓐꓰ ꓒ-ꓡꓲ-ꓢꓷ ꓐꓴ ꓠꓬ ꓬꓰ-ꓢꓴ ꓡꓰ ꓐꓯˍ ꓟ ꓔꓯ ꓥꓳꓽ ꓕꓱ ꓟꓬ ꓟ ꓑ ꓙꓽ ꓗꓷˍ ꓠꓬ ꓬꓲ ꓪꓽ ꓔꓯ ꓐꓯ ꓬꓯꓼˍ ꓟ ꓡꓳꓸ ꓓꓳ ꓡ ꓡꓳ꓿ ꓬꓲ ꓪꓽ ꓠꓽ ꓬꓰ-ꓢꓴ ꓔꓯ ꓣꓴ ꓠꓲꓹ ꓫꓵˍ ꓟꓲ ꓡ ꓞꓳ ꓬꓲ ꓜꓴ ꓡꓰ ꓬꓲ ꓔꓯ ꓟꓷꓽ ꓠꓷꓹ ꓝꓸ ꓢꓴ ꓚꓬꓹ ꓔ ꓠꓬ ꓬꓲ ꓪꓽ ꓔꓯ ꓙꓳˍ ꓟ ꓑꓶꓸ ꓓꓴ ꓬꓲ ꓔꓯ ꓣꓴ ꓟꓽ ꓑꓶꓸ꓿